ꓕꓲ ꓟꓵ ꓕꓲ ꓟꓽ ꓗꓪ ꓔꓬ ꓟ ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓝꓮꓲ ꓕꓲ ꓧꓶ ꓥꓪ ꓤ ꓔꓯ ꓮ ꓟ ꓡꓰ ꓗꓷ ꓦꓲ ꓪ ꓐꓯ ꓟ ꓕꓲ ꓓꓵꓽ ꓒꓳ ꓗꓪ ꓐꓰ ꓢꓲ ꓙ ꓟꓳ ꓙ ꓩꓴ ꓡ ꓥꓳ꓿ ꓮ ꓠꓴ ꓕꓯ ꓬꓲ ꓟꓹ ꓟ ꓐꓰ ꓬꓲ ꓤ ꓠꓬꓲ ꓣꓳ ꓔꓬ ꓡꓳ꓿ ꓬꓲ ꓤ ꓠꓬ ꓔꓳ-ꓟ-ꓢ ꓟꓲ ꓔ ꓡꓳ꓿ ꓕꓲ ꓠꓬꓲ ꓡꓳ ꓠꓬ ꓔꓳ-ꓟ-ꓢ ꓠꓬ ꓙꓳ ꓢꓳ ꓠꓹ ꓟ ꓬꓲ ꓙꓲ ꓛꓲ ꓡ ꓟ ꓪꓴꓸ ꓠꓬꓲ ꓙꓳ ꓦꓲ ꓗꓪ ꓙꓳ ꓢꓳ ꓗꓪ ꓙꓰ ꓡꓳ꓿ ꓕꓲ ꓠꓬꓲ ꓡꓰ ꓕꓲ ꓠꓬꓲ ꓗꓳ ꓡꓰ ꓙꓳ ꓢꓳ ꓢꓲ ꓠꓬꓲ ꓦ ꓐ ꓕꓲ ꓦ ꓑꓲ ꓡ ꓕꓯ ꓔꓳ-ꓟ-ꓢ ꓬꓲ ꓠꓬ ꓙꓳ ꓦꓲ ꓗꓪ ꓙꓳ ꓠꓲ ꓡ ꓡ ꓓꓴ ꓬꓰ ꓕꓯ ꓟꓸ ꓟ ꓡꓰ ꓡꓴ ꓘꓪ ꓩꓴ ꓡ ꓟ ꓕꓶꓻ ꓔꓯ ꓬꓲ ꓟꓹ ꓟ ꓔꓯ ꓡꓴ ꓘꓪ ꓡꓳ꓿ ꓕꓶꓻ ꓖꓳ ꓟ ꓗꓪ ꓠꓬ ꓮ ꓡꓲ ꓐꓳ ꓔ ꓐꓯ ꓠꓬ ꓠꓴ ꓤ ꓠꓬ ꓕꓶꓻ ꓮꓸ ꓫꓵ ꓥꓯ ꓟꓲ ꓟꓽ ꓓ ꓐꓯ ꓥꓯ ꓟꓲ ꓟꓽ ꓐꓯ ꓓ ꓖꓳ ꓡꓱ ꓔ ꓟ ꓪꓴꓸ ꓠꓬꓲ ꓕꓶꓻ ꓟꓽ ꓓ ꓟ ꓙꓳ ꓟꓽ ꓔꓯ ꓠꓽ ꓥꓪ ꓠꓴ ꓙꓳ ꓦꓲ ꓗꓪ ꓟꓽ ꓘꓴ ꓣꓴ꓿ ꓖꓳ ꓡꓱ ꓔ ꓟ ꓪꓴꓸ ꓠꓬꓲ ꓠꓴ ꓤ ꓔꓯ ꓥꓪ ꓠꓴ ꓙꓳ ꓦꓲ ꓗꓪ ꓙꓳ ꓠꓲ ꓗ ꓩꓴ ꓟꓶ ꓗꓷ ꓪ ꓐꓰ ꓕꓱ ꓡꓱ ꓐꓳ ꓔ ꓟ ꓔꓯ ꓬꓲ ꓟꓽ ꓠꓬ ꓵ ꓟꓶ ꓪ꓿ ꓖꓳ ꓕꓯ ꓬꓲ ꓤ ꓔꓳ-ꓟ-ꓢ ꓠꓬ ꓮ ꓟ ꓮ ꓡꓲ ꓐꓲ ꓐꓳ ꓔ ꓐꓰ ꓠꓽ ꓠꓬ ꓕꓯ ꓬꓲ ꓟꓽ ꓠꓬ ꓬꓲ ꓤ ꓔꓯ ꓗꓷ ꓢꓲ ꓠꓬꓲ ꓥꓪ ꓤ ꓡꓰ ꓐꓰ ꓓꓻ ꓟ ꓙꓳ ꓟ ꓟꓽ ꓠꓬ ꓐꓰ ꓐꓳ ꓔ ꓐꓷˍ ꓐꓰ ꓖꓳ ꓡꓱ ꓬꓲ ꓟꓽ ꓠꓬ ꓬꓲ ꓤ ꓔꓳ-ꓟ-ꓢ ꓔꓯ ꓖꓳ ꓡꓱ ꓐꓯ ꓖꓶˍ ꓡꓳ꓿ ꓖꓳ ꓗꓸ ꓠꓯ ꓬꓲ ꓟꓽ ꓠꓬ ꓮꓽ ꓘꓶꓸ ꓗꓪ ꓛꓲ ꓠꓲꓹ ꓟꓽ ꓫ ꓡꓰ ꓢꓲ ꓬꓲ ꓤ ꓔꓯ ꓙꓳ ꓦꓲ ꓗꓪ ꓥ ꓟꓲ ꓟꓽ ꓖꓲ ꓝꓲ ꓢꓲ ꓠꓬꓲ ꓦꓲ ꓘꓴ ꓗꓪ ꓬꓲ ꓤ ꓔꓳ-ꓟ-ꓢ ꓔꓯ ꓕꓶꓻ ꓟ ꓢꓳ ꓫꓵꓽ ꓢꓳ ꓙꓰ ꓮꓽ ꓙꓵ ꓔꓯ ꓬꓲ ꓠꓲ ꓖꓳ ꓡꓱ ꓟꓽ ꓖꓶˍ ꓡꓳ꓿ ꓬꓲ ꓙꓵꓹ ꓮꓽ ꓘꓶꓸ ꓟꓶ ꓫꓵ ꓡ ꓕꓯ ꓬꓲ ꓟꓽ ꓠꓬ ꓦꓬꓼ ꓠꓬꓲ ꓘꓳ ꓡꓱ ꓪ꓿ ꓟꓽ ꓟꓶ ꓫꓸ ꓕꓽ ꓔꓲ ꓔꓳ-ꓟ-ꓢ ꓐꓯˍ ꓟ ꓤ ꓑ ꓤ ꓖꓳ ꓕꓲ ꓣꓳ ꓠꓬ ꓢꓷꓸ ꓠꓲꓹ ꓙꓳ ꓒ ꓕꓲ ꓣꓳ ꓒꓬꓱꓼ ꓡ ꓪ꓿ ꓕꓲ ꓠꓬꓲ ꓡꓳꓹ ꓕꓯ ꓔꓳ-ꓟ-ꓢ ꓠꓬ ꓬꓲ ꓟꓽ ꓬꓲ ꓔ ꓗ ꓗꓪ ꓮꓸ ꓫꓵ ꓤ ꓙꓳˍ ꓢꓶ ꓐꓰ ꓢꓷꓸ ꓠꓲ ꓠꓻ ꓡꓰˍ ꓡꓳ꓿ ꓖꓳ ꓕꓯ ꓞꓽ ꓡ ꓙꓰ ꓘꓪ ꓗꓪ ꓐꓯ ꓞꓲ ꓐꓲˍ ꓐꓰ ꓕꓶꓻ ꓬꓲ ꓐꓲ ꓕꓲ ꓛꓰ ꓔꓯ ꓟꓳꓻ ꓟꓶ ꓗꓷ ꓪ꓿ ꓕꓶꓻ ꓛꓰ ꓖꓳ ꓟ ꓠꓬ ꓮꓸ ꓫꓵ ꓕꓶꓻ ꓛꓰ ꓥ ꓐꓯ ꓠꓬ ꓮꓽ ꓠꓲꓹ ꓕꓯ ꓬꓲ ꓞꓲꓼ ꓣꓳˍ ꓟ ꓕꓲ ꓙꓵꓹ ꓗꓪ ꓙꓳ ꓟꓹ ꓟ ꓡꓰ ꓬꓲ ꓔꓯ ꓡꓯꓽ ꓘꓪ ꓩꓴ ꓡ ꓟ ꓕꓶꓻ ꓕꓲ ꓛꓰ ꓥ ꓟ ꓔꓯ ꓬꓲ ꓢꓷꓸ ꓡꓰ ꓪ꓿ ꓖꓳ ꓕꓯ ꓬꓲ ꓠꓬ ꓮꓽ ꓘꓶꓸ ꓗꓪ ꓛꓲ ꓙ ꓟꓶ ꓛꓲ ꓢꓲ ꓥꓶ ꓔꓬ ꓡꓳ꓿ ꓬꓲ ꓔꓯ ꓗꓶꓸ ꓔ ꓟ ꓬꓲ ꓟꓽ ꓔꓯ ꓠꓬꓲ ꓟꓽ ꓠꓲꓹ ꓜꓳ꓿ ꓖꓳ ꓕꓽ ꓢꓲ ꓬꓲ ꓠꓬ ꓮ ꓟ ꓥꓪ ꓔꓯ ꓮ ꓟꓬ ꓗꓪ ꓛꓲ ꓠꓴˍ ꓟ ꓥꓪ ꓢꓷꓸ ꓡꓰ ꓪ꓿ ꓖꓳ ꓡꓱ ꓐꓯ ꓢꓲ ꓠꓬꓲ ꓠꓲꓹ ꓟ ꓟꓽ ꓢ ꓗꓷ ꓔꓬ ꓡꓳ꓿ ꓠꓽ ꓡꓳ ꓘꓳ ꓣꓴ ꓙ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿